ระจายเสียงแห่งประเทศไทยจังหวัดเชียงใหม่ AM 1476 กิโลเฮิรตซ์ สถานีวิทยุภาคภาษาชาติพันธุ์แห่งเดียวในประเทศไทย ที่มีความทันสมัย เชื่อถือได้ สร้างอัตลักษณ์กลุ่มชาติพันธุ์สู่สากล เกิดเป็นคนไทย เติบโตบนผืนแผ่นดินไทย จงภูมิใจในความเป็นไทย ชาติไทยเรานั้นนับเป็นชาติที่มีความเป็นมาเก่าแก่ยาวนาน เรามีภาษา วัฒนธรรม และมีสิ่งต่างๆ ที่เป็นเอกลักษณ์ ให้เราได้ภาคภูมิใจในความเป็นคนไทย เราควรเห็นคุณค่า และมีความรักชาติ หวงแหนแผ่นดิน อันเป็นมรดกของบรรพชน ในยุคที่เทคโนโลยีก้าวกระโดด โจรออนไลน์ก็ก้าวตามมาติดๆ สื่อออนไลน์เปรียบเสมือนแหล่งข้อมูลชั้นดีของโจรออนไลน์ เราควรใช้สื่อออนไลน์ด้วยความระมัดระวัง และป้องกันตัวเองจากโจรออนไลน์ ด้วยคาถา 3 อย่า 1. อย่าโหลดแอปจากแหล่งอื่นๆ ที่ไม่ใช่ App Store หรือ Play Store 2. อย่าแอดไลน์คนที่ไม่รู้จัก หรืออ้างเป็นเจ้าหน้าที่ หรือหน่วยงานต่างๆ ไม่ว่าจะเป็นจากรัฐหรือเอกชน และ 3. อย่าสแกนใบหน้า หรือให้ข้อมูลส่วนตัวในแอปที่ไม่รู้จักเด็ดขาด ที่สำคัญควรท่องให้ขึ้นใจว่า ธนาคารจะไม่แนบลิงก์ทุกประเภทผ่าน SMS และอีเมล รวมทั้งไม่ส่งลิงก์ขอข้อมูลสำคัญผ่านช่องทางโซเชียลมีเดีย ยกเว้นกรณีลูกค้าร้องขอด้วยตัวเองเท่านั้น ด้วยความปรารถนาดีจากสำนักงานประชาสัมพันธ์ที่ 3 กรมประชาสัมพันธ์ ฝนตกหนัก น้ำท่วม ภัยธรรมชาติที่เราหลีกเลี่ยงไม่ได้ แต่เราสามารถเตรียมตัวให้พร้อมเพื่อความปลอดภัยของทุกคนในครอบครัวได้ ก่อนน้ำมา เตรียมตัวให้พร้อม เก็บของสำคัญขึ้นที่สูง เช่น เอกสารสำคัญ เงินสด และสิ่งของจำเป็นอื่นๆ และถ้าหากบ้านอยู่ในพื้นที่เสี่ยง ให้ติดตามข่าวสารจากทางราชการอย่างใกล้ชิด เตรียมไฟฉาย แบตเตอรี่สำรอง วิทยุสื่อสาร และยาสามัญประจำบ้านไว้ให้พร้อม และอย่าลืม ตรวจสอบเส้นทางอพยพที่ใกล้ที่สุดด้วย ขณะเกิดน้ำท่วม อย่าเดินฝ่าน้ำที่ไหลแรง หลีกเลี่ยงการสัมผัสกระแสไฟฟ้า และหากต้องอพยพ ให้ปฏิบัติตามคำแนะนำของเจ้าหน้าที่อย่างเคร่งครัด เมื่อภัยผ่านพ้น ตรวจสอบความเสียหายของบ้าน และทำความสะอาดเพื่อป้องกันโรคที่มากับน้ำท่วม เตรียมตัวให้พร้อมก่อนภัยมาถึง เราจึงจะปลอดภัย ด้วยความปรารถนาดีจากสำนักงานประชาสัมพันธ์ที่ 3 กรมประชาสัมพันธ์ ฮัลโหล สวัสดีครับ สวัสดีค่ะ จากไหนครับ คุณคือผู้โชคดีที่ได้รับเงินสด 1 ล้านบาท แต่ต้องโอนค่าธรรมเนียมมาก่อน 5,000 บาทนะคะ หลังจากนั้นทางเราจะทำการโอนเงินกลับไปให้ค่ะ จริงเหรอครับ จริงเหรอครับ งั้นเดี๋ยวผมโอนค่าธรรมเนียมไปให้นะครับ ขอเลขบัญชีด้วยครับ ได้ค่ะ คุณโชคดีมากนะคะ รีบโอนค่าธรรมเนียมมาก่อนได้เลยค่ะ หยุดก่อน นายจะเชื่อจริงๆ เหรอ นี่มันหลอกกันชัดๆ เลย ฮะ จริงเหรอ หลอกยังไงอะ นั่นสิเธอ ลองคิดดูสิว่าเราจะได้รับเงินล้านจากอะไรล่ะ ในเมื่อไม่ได้ไปเสี่ยงโชค หรือลุ้นรางวัลอะไรเลย จำไว้ ไม่มีใครให้เงินเราฟรีๆ โดยที่เราไม่รู้ตัวหรอกนะ แถมยังให้โอนค่าธรรมเนียมไปให้ก่อนอีก คุณคะ เราไม่ได้โกงนะคะ โอนมาก่อน เดี๋ยวพิสูจน์ได้ค่ะ ไม่เอาละ ไม่เอาละ ผมไม่เชื่อ ผมไม่เชื่อ ไม่โอน ไม่โอน ไม่คุยด้วยละ กลโกงมีทุกที่ จำให้ขึ้นใจ อย่าเชื่อ อย่าคุย อย่าโลภ อย่าโอน ด้วยความปรารถนาดีจากสำนักงานประชาสัมพันธ์ที่ 3 กรมประชาสัมพันธ์ ꓔꓬ ꓡꓳ ꓔꓬ ꓢꓶ ꓒꓬꓹ ꓕꓲ ꓒꓬꓹ ꓧꓹ ꓔꓲ ꓶ ꓥꓪ ꓐꓰ ꓟꓽ ꓓ ꓠꓴ ꓡꓳ ꓔꓲ ꓶ ꓟ ꓟꓬ ꓐꓲ ꓫꓵ ꓔꓴ ꓬꓲ ꓬꓰ ꓥꓳ꓿ ꓠꓴ ꓡꓲ ꓥꓪ ꓠꓬ ꓮ ꓡꓲ ꓕꓲ ꓟꓵ ꓐꓲ ꓬꓰ ꓧꓶ ꓮ ꓟꓲ ꓔꓲ ꓡꓯ ꓥ ꓗꓷ ꓢꓲ ꓡꓯꓼ ꓒꓯꓹ ꓗꓴ ꓢꓲ ꓟꓲ ꓙꓽ ꓙꓰ ꓡꓯ꓿ ꓡꓲ ꓢꓴ ꓗꓹ ꓟꓲ ꓣꓳ ꓢ ꓒꓵꓽ ꓔ ꓡꓯ꓿ ꓡꓲ ꓢꓴ ꓫꓵꓽ ꓐꓯ ꓶ ꓣꓳ ꓛꓲ ꓔꓴ ꓡꓯ꓿ ꓣꓳ ꓞꓳ ꓫꓵꓽ ꓔꓯ ꓣꓳ ꓠꓲꓹ ꓠꓵ ꓡꓯ꓿ ꓣꓳ ꓡꓲ ꓢꓴ ꓠꓬ ꓙꓱꓽ ꓐꓲ ꓠꓲꓹ ꓐꓲ꓾ ꓣꓳ ꓡꓲ ꓢꓴ ꓠꓬ ꓢꓯꓼ ꓙꓳ ꓪꓽ ꓠꓬꓲ ꓒ ꓥꓳ꓿ ꓟꓬꓱꓽ ꓗꓳ ꓓꓵ ꓓꓵ ꓡꓲ ꓢꓴ ꓫꓵꓽ ꓐꓲ ꓞꓹ꓾ ꓪꓴꓽ ꓡ ꓟꓴ ꓡ ꓔꓬ ꓟ ꓣꓳ ꓡꓲ ꓢꓴ ꓥꓳ꓿ ꓡꓱ ꓕꓲ ꓗꓷ ꓕꓯ ꓣꓳ ꓗꓳ ꓙ ꓡꓯ ꓘꓳ꓾ ꓠꓲꓹ ꓟ ꓫꓸ ꓕꓯ ꓟꓲ ꓗꓴ ꓡꓯ ꓘꓳ꓾ ꓞꓳ ꓢ ꓞꓳ ꓐꓳ ꓕꓽ ꓐꓱ ꓡꓯ ꓘꓳ꓾ ꓡꓱ ꓠꓬꓲ ꓗꓪ ꓐꓰ ꓠꓴ ꓐꓯ ꓥꓪ ꓕꓽ ꓐꓱ ꓡꓯ ꓘꓳ꓾ ꓠꓲꓹ ꓠꓵ ꓡꓯ ꓘꓳ ꓥꓯ꓿ ꓐꓹ ꓓꓳ ꓐꓹ ꓓꓵ ꓡꓳꓸ ꓬꓰ ꓟ ꓣꓳ ꓡꓲ ꓢꓴ ꓫꓵꓽ ꓮ ꓟꓬꓹ ꓐꓲ ꓞꓹ꓾ ꓪꓽ ꓓꓵ ꓗꓪ ꓔꓬ ꓡꓳ ꓒꓱ ꓗꓪ ꓔꓬ ꓟꓲ ꓢꓲ ꓡꓲ ꓢꓴ ꓐꓯ ꓟꓲ ꓣꓳ ꓠꓬ ꓕꓲ ꓡꓲ ꓢꓴ꓾ ꓣꓳ ꓡꓲ ꓢꓴ ꓡꓲ ꓢꓴ꓿ ꓡꓲ ꓢꓴ ꓶ ꓐꓪ ꓣꓳ ꓗꓪ ꓔ ꓢꓲ ꓡꓯꓼ ꓒꓯꓹ ꓗꓴ ꓢꓲ ꓟꓲ ꓙꓽ ꓙꓰ ꓡꓯ꓿ ꓡꓲ ꓢꓴ ꓗꓹ ꓟꓲ ꓣꓳ ꓢ ꓒꓵꓽ ꓔ ꓡꓯ꓿ ꓡꓲ ꓢꓴ ꓫꓵꓽ ꓐꓯ ꓶ ꓣꓳ ꓛꓲ ꓔꓴ ꓡꓯ꓿ ꓣꓳ ꓞꓳ ꓫꓵꓽ ꓔꓯ ꓣꓳ ꓠꓲꓹ ꓠꓵ ꓡꓯ ꓥꓯ꓿ꓫꓬꓹ ꓧꓪ ꓐꓴ ꓡꓯ ꓧꓪ ꓧꓪ ꓥ꓾ ꓮ ꓟꓽ ꓢ ꓠꓬꓲ ꓟꓳꓸ ꓧꓪ ꓠꓬꓲ ꓢ ꓟꓳꓸ ꓥ꓾ ꓮ ꓪꓳ ꓡꓲ ꓢꓴ ꓥꓳ ꓓꓳ ꓞꓳ ꓔꓴ ꓧꓪ ꓑꓰ ꓡ ꓥ꓿ ꓮ ꓪꓳ ꓡꓲ ꓢꓴ ꓥꓳ ꓐ ꓗ ꓖꓳ ꓥꓳ ꓟ ꓠꓬ ꓕ ꓚꓲ ꓟꓬꓲ ꓥ꓾ สถานีวิทยุกระจายเสียงแห่ง ꓑ ꓕꓯ ꓕꓯ ꓙ ꓥꓪ ꓚꓬꓹ ꓟꓯꓼ ꓪ ꓓꓳ ꓙ ꓥ꓿ ꓠꓯꓼ ꓠꓯꓼ ꓐꓯ ꓞꓳ ꓟꓳꓸ ꓧꓪ ꓠꓬꓲ ꓚꓰꓸ ꓟꓳꓸ ꓕꓲ ꓧꓪ ꓓꓳ ꓕꓲ ꓟꓳꓼ ꓡꓳ ꓟ ꓠꓬ ꓦꓶ ꓠꓬꓲ ꓟꓳꓸ ꓧꓪ ꓠꓬꓲ ꓢ ꓟꓳꓸ ꓥ꓾ ꓠꓽ ꓕꓲ ꓠꓬ ꓧꓪ ꓠꓬꓲ ꓠꓽ ꓠꓬ ꓞꓲ ꓕꓲ ꓠꓬꓲ ꓟ ꓦꓶ ꓠꓬꓲ ꓧꓪ ꓓꓳ ꓥ꓿ ꓮ ꓕꓲ ꓠꓬꓲ ꓕꓽ ꓪꓳ ꓪꓲ-ꓕꓲ-ꓬꓴ ꓪ ꓥ ꓓꓳ ꓙ ꓟ ꓬꓲ ꓡ ꓐꓳ ꓠꓬ AM ꓬꓲ ꓘꓪ ꓕꓲ ꓥꓳ ꓐꓯ ꓕꓲ ꓕꓳ ꓡꓲ ꓠꓬ ꓫꓵꓽ ꓞꓲ ꓛꓳꓼ ꓦꓶ ꓗꓪ ꓓꓳ ꓙ ꓥ ꓪꓳ ꓪꓲ-ꓕꓲ-ꓬꓴ ꓪ ꓕꓲ ꓡꓲ ꓚꓳ ꓠꓬ ꓮ ꓕꓲ ꓕꓽ ꓪꓳ ꓡ ꓐꓳ ꓐꓯ ꓡꓯꓸ ꓢꓳ ꓥ꓿ ꓮ ꓕꓽ ꓩꓲ-ꓢꓲ-ꓐꓴ ꓬꓲ ꓒꓰꓼ ꓐꓯ ꓦꓶ ꓢꓳ ꓪ ꓕꓳ ꓛꓬꓻ ꓟꓬꓲ AM 1476 ꓗꓲ ꓡꓳ ꓦꓶ ꓥ ꓟ ꓦꓶ ꓠꓯꓼ ꓠꓯꓼ ꓧꓪ ꓠꓬꓲ ꓕꓲ ꓟꓳꓼ ꓡꓳ ꓞꓲ ꓥ꓾ ꓠꓯꓼ ꓠꓯꓼ ꓐꓯ ꓦꓶ ꓞꓳ ꓟꓳꓸ ꓧꓪ ꓠꓬꓲ ꓚꓰꓸ ꓟꓳꓸ ꓕꓲ ꓧꓪ ꓕꓲ ꓟꓳꓼ ꓡꓳ ꓦꓶ ꓠꓬꓲ ꓟꓳꓸ ꓧꓪ ꓠꓬꓲ ꓢ ꓟꓳꓸ ꓥ꓾ ꓠꓽ ꓕꓲ ꓠꓬ ꓧꓪ ꓠꓬꓲ ꓠꓽ ꓠꓬ ꓞꓲ ꓕꓲ ꓠꓬꓲ ꓡꓰ ꓕꓲ ꓓꓳ ꓥ꓿ ꓠꓲꓹ ꓟꓲ ꓕꓲ ꓠꓬꓲ ꓥꓳ ꓟꓲ ꓠꓬ ꓮ ꓪꓳ ꓡꓲ ꓢꓴ ꓮ ꓐ ꓬꓲ ꓦꓬꓼ ꓠꓬꓲ ꓐꓯ ꓦ ꓪꓳ ꓧꓶꓽ ꓒ ꓣ ꓖꓼ꓿ ꓠꓲꓹ ꓟꓲ ꓕꓲ ꓠꓬꓲ ꓐꓯ ꓦꓶ ꓫꓵꓽ ꓦ ꓞꓲ ꓦꓬꓼ ꓠꓬꓲ ꓥ꓿ ꓠꓲꓹ ꓟꓲ ꓕꓲ ꓠꓬꓲ ꓐꓯ ꓦꓶ ꓘꓶꓽ ꓠꓬꓲ ꓬꓲ ꓘꓳꓼ 2025 ꓘꓳꓼ꓿ ꓮ ꓔꓯ ꓐꓯ ꓠꓬ ꓪꓴꓽ ꓕꓯ ꓮ ꓐ ꓟ ꓠꓬ ꓦꓶ ꓦꓰꓼ ꓦ ꓥ꓾ ꓦꓰꓼ ꓦ ꓞꓲ ꓦꓰꓼ ꓠꓬꓲ꓿ ꓠꓲꓹ ꓟꓲ ꓕꓲ ꓠꓬꓲ ꓟ ꓦꓶ ꓠꓽ ꓕꓲ ꓠꓬꓲ ꓥ꓾ ꓪꓽ ꓚꓬꓴ ꓕꓲ 18 ꓥ ꓓꓵꓽ สิงหาคม ꓥ พ.ศ. ꓐꓯ ꓦꓶ 2568 ꓕꓲ ꓘꓳꓼ ꓟ ꓥꓳ ꓥ꓿ ꓮ ꓔꓲ ꓠꓬꓲ ꓥ ꓠꓲꓹ ꓟꓲ ꓕꓲ ꓟꓳꓼ ꓡꓳ ꓦꓶ ꓮ ꓪꓳ ꓫꓵꓽ ꓧꓪ ꓥ ꓕꓲ ꓟꓲꓽ ꓦꓲ ꓡꓳꓸ ꓬꓲ ꓙ ꓖꓪ ꓦꓶ ꓕꓲ ꓡ ꓟ ꓑꓲꓽ ꓟ ꓦꓶ ꓔꓯ ꓕꓲ ꓢꓲ ꓚꓰ ꓫꓬ ꓥ꓿ ꓕꓱ ꓟ ꓥꓳ ꓟ ꓠꓬ ꓕꓱ ꓬꓰ ꓢꓴ ꓥ กรมอุตุนิยมวิทยา ꓥ ꓕꓱ ꓟꓵꓽ ꓔꓯ ꓑꓳꓸ ꓪ ꓗꓴꓽ ꓠꓬꓲ ꓢꓴ ꓔꓯ ꓠꓬꓲ ꓢꓴ ꓒ ꓠꓶꓽ ꓥ ꓬꓰ แจ้งเตือน ꓥꓪ ประกาศฉบับที่ 10 ꓕꓲ ꓡꓰ ꓬꓲ ꓩꓴ ꓡ ꓥ ꓟ ꓦꓶ วันที่ 18 ꓐꓯ ꓦꓶ ꓠꓲꓹ ꓟꓲ ꓕꓲ ꓠꓬꓲ ꓟ ꓥ꓿ ꓬꓰ ꓐꓯ ꓦꓶ ꓕꓱ ꓪꓳ ꓒ ꓠꓶꓽ ꓥꓳ ꓐꓯ ꓦꓶ ꓥ ꓠꓲꓹ ꓟꓲ ꓕꓲ ꓠꓬꓲ ꓟ ꓦꓶ ꓠꓬ ꓦꓶ ꓟꓶꓽ ꓦ ꓮ ꓘꓶꓸ ꓠꓬ ꓡꓲ ꓐꓳ ꓓꓳ ꓥ ꓟ ꓦꓶ ꓕꓲ ꓖ ꓓꓵꓽ ꓔꓳ ꓥ บางพื้นที่ ꓥ ꓕꓱ ꓪꓳ ꓒ ꓠꓶꓽ ꓐꓯ ꓦꓶ ꓬꓰ ꓐꓯ ꓟ ꓦꓶ ꓠꓬ ꓦꓶ เชียงราย ꓥ ꓮ ꓕꓲ ꓠꓬ ꓦꓶ พะเยา ꓥ ꓮ ꓕꓲ ꓠꓬ ꓦꓶ จังหวัดน่าน ꓥ จังหวัดแพร่ ꓮ ꓕꓲ ꓠꓬ ꓦꓶ จังหวัดตาก ꓮ ꓕꓲ ꓠꓬ ꓦꓶ จังหวัดกำแพงเพชร ꓥ ꓮ ꓕꓲ ꓠꓬ สุโขทัย ꓥ ꓮ ꓕꓲ ꓠꓬ ꓦꓶ อุตรดิตถ์ ꓮ ꓕꓲ ꓠꓬ ꓦꓶ พิษณุโลก ꓥ ꓮ ꓕꓲ ꓠꓬ ꓦꓶ จังหวัดพิจิตร ꓮ ꓕꓲ ꓠꓬ ꓦꓶ เพชรบูรณ์ ꓥ ꓬꓲ ꓠꓴ ꓟ ꓦꓶ บางพื้นที่ ꓠꓬ ꓦꓶ ꓟꓶꓽ ꓦ ꓘꓶꓸ ꓡꓰ ꓠꓬ ꓗꓷ ꓔꓳ ꓟꓶꓽ ꓦ ꓟꓽ ꓡꓰ ꓐꓯ ꓘꓪ ꓦꓶ ꓟꓲꓽ ꓦꓲ ꓡꓳ ꓦ ꓘꓶꓸ ꓙꓳ ꓐꓴ ꓥ ꓮ ꓕꓲ ꓐ ꓦꓶ ꓪꓳ ꓦ ꓘꓶꓸ ꓓꓳ ꓢꓴ ꓮ ꓪꓳ ꓬꓲ ꓢꓴ ꓟꓳ ꓚ ꓢꓴ ꓗ ꓑ ꓗ ꓟꓲ ꓚ ꓢꓴ ꓐꓯ ꓑꓲ ꓧꓪ ꓟꓶꓽ ꓦ ꓡꓰ ꓟꓲꓽ ꓦꓲ ꓡꓳ ꓦ ꓙꓳ ꓦꓶ ꓬꓲ ꓢꓴ ꓟꓳ ꓕꓽ ꓗꓷ ꓮꓽ ꓚ ꓚ ꓪꓰ ꓢꓴ ꓟꓳ ꓚꓬ ꓐꓯ ꓶ ꓟꓴ ꓖꓴ ꓑꓱꓽ ꓥꓳ ꓩ ꓒ ꓬꓲ ꓐꓯ ꓶ ꓝꓸ ꓪ ꓡ ꓶ ꓬꓯꓼ ꓡꓰ ꓠꓸ ꓥ ꓟ ꓶ ꓮꓽ ꓔ ꓡ ꓬꓰ ꓥ꓿ ꓮ ꓕꓲ ꓠꓬ ꓶ ꓚꓰ ꓟꓽ ꓥꓳ ꓟꓯ ꓶ ꓐꓽ ꓒꓶ ꓕꓲ ꓠꓬ ꓶ ꓟꓶ ꓦ ꓠꓬ ꓶ ꓮ ꓔꓯ ꓔꓯ ꓡꓰ ꓫꓵ ꓥ ꓕꓲ ꓗꓷ ꓠꓬ ꓟꓽ ꓡꓲ ꓥ꓿ ꓮ ꓕꓲ ꓠꓬ ꓶ ꓕꓲ ꓗ ꓞꓳ ꓐꓯ ꓠꓬ ꓶ ꓟꓲ ꓡꓳ ꓦ ꓙꓳ ꓟ ꓶ ꓙꓳ ꓥ ꓐꓯ ꓶ ꓟꓽ ꓶ ꓕꓲ ꓠꓬ ꓡ ꓟ ꓡ ꓪ ꓬꓰ ꓫꓳ ꓥ꓿ ꓮ ꓪꓳ ꓡꓳ ꓬꓰ ꓢꓴ ꓙ ꓖꓴ ꓬꓰ ꓢꓴ ꓥꓳ ꓐꓯ ꓠꓬ ꓥ꓿ ꓮ ꓟꓽ ꓶ ꓠꓬ ꓤ ꓟꓳ ꓤ ꓟꓳ ꓠꓬꓲ ꓶ ꓡꓳ ꓫꓵ ꓙꓳ ꓥ꓿ ꓔꓯ ꓗꓹ ꓓꓳ ꓐꓯ ꓶ ꓡꓳ ꓫꓵ ꓐꓯ ꓶ ꓙ ꓖꓴ ꓝꓲ ꓟꓽ ꓔꓱꓹ ꓠꓬꓲ ꓥꓳ꓿ ꓮ ꓪ ꓕꓳ ꓡ ꓢ ꓠꓬꓲ ꓗꓹ ꓠꓬ ꓟ ꓕꓽ ꓬꓰ ꓥ ꓫꓵ ꓥ ꓟ ꓠꓬ ꓶ ꓝꓸ ꓮ ꓪ ꓕꓳ ꓡ ꓢ ꓡ ꓠꓬꓲ ꓗꓹ ꓠꓬ ꓐꓯ ꓶ ꓡꓳ ꓫꓵ ꓠꓬ ꓥꓳ ꓮ ꓔ ꓡ ꓬꓰ ꓥ꓿ ꓡꓳ ꓫꓵ ꓢꓴ ꓐꓯ ꓶ ꓟꓳ ꓕ ꓫꓵ ꓗꓹ ꓠꓬ ꓫꓵ ꓥ ꓡꓯꓼ ꓶ ꓡꓯꓼ ꓶ ꓝꓴ ꓗꓴ ꓔꓱꓹ ꓠꓬꓲ ꓥ꓿ ꓔꓯ ꓗꓹ ꓓꓳ ꓐꓯ ꓶ ꓡꓳ ꓡ ꓟ ꓫꓵ ꓐꓯ ꓶ ꓡꓶ ꓘꓶ ꓪ ꓬꓲ ꓘꓶ ꓡ ꓶ ꓣꓳ ꓟꓽ ꓟꓳ ꓐꓯ ꓥꓳ ꓮ ꓪ ꓮ ꓔꓯ ꓬꓲ ꓘꓶ ꓙꓰ ꓐꓯ ꓝꓸ ꓡꓳ ꓡꓳ ꓘꓶ ꓡ ꓶ ꓕꓲ ꓡꓰ ꓙꓱ ꓟ ꓧꓶ ꓙꓳ ꓫꓵ ꓥ꓿ ꓟ ꓧꓶ ꓠꓬ ꓑ ꓢꓳ ꓗꓹ ꓙꓳ ꓢꓳ ꓙꓳ ꓫꓵ ꓥ꓿ ꓮ ꓟ ꓧꓶ ꓠꓬ ꓤ ꓟꓳ ꓫꓵ ꓥ꓿ ꓮ ꓪ ꓡꓳ ꓡꓳ ꓫꓵ ꓢꓴ ꓐꓯ ꓠꓬ ꓧꓶ ꓮ ꓞꓳ ꓫꓵ ꓫꓵ ꓥ꓿ ꓮ ꓝꓸ ꓗꓷ ꓪ ꓐꓹ ꓔꓲ ꓦꓲ ꓑ ꓗꓷ ꓡꓰ ꓥꓳ ꓐꓯ ꓠꓬ ꓥꓳ꓿ ꓪ ꓟ ꓧꓶ ꓬꓲ ꓪꓰ ꓡ ꓖꓪ ꓟ ꓥꓳ꓿ ꓬꓲ ꓪꓰ ꓡ ꓬꓲ ꓪꓰ ꓡ ꓖꓪ ꓟ ꓥ ꓫꓵ ꓥ꓿ ꓪꓴ ꓒꓴ ꓒꓴ ꓤ ꓫꓵ ꓤ ꓖꓪ ꓫꓵ ꓥ꓿ ꓑꓲ ꓧꓪ ꓟ ꓑ ꓗꓹ ꓟ ꓫꓬ ꓡ ꓐꓯ ꓥꓳ꓿ ꓮ ꓢꓴ ꓡ ꓫꓬ ꓟ ꓥꓳ꓿ ꓮ ꓪ ꓡꓳ ꓫꓬ ꓟ ꓥ꓿ ꓒꓴ ꓧꓶ ꓟꓬ ꓙꓽ ꓥ ꓐꓯ ꓧꓶ ꓪ ꓡꓳ ꓫꓵ ꓢꓴ ꓐꓯ ꓧꓶ ꓠꓬ ꓮ ꓟ ꓧꓶ ꓠꓬ ꓔꓯ ꓡ ꓟ ꓡ ꓪ ꓠꓬꓲ ꓥ ꓕꓲ ꓟ ꓧꓶ ꓕꓲ ꓟ ꓑꓲ ꓟ ꓶ ꓢꓲ ꓚꓰ ꓫꓬ ꓥ꓿ ꓮ ꓕꓲ ꓠꓬꓲ ꓠꓬꓲ ꓟ ꓕꓲ ꓟ ꓥꓳ ꓐꓯ ꓠꓬ ꓥ ꓕꓲ ꓟ ꓧꓶ ꓬ ꓔ ꓟ ꓡꓳ ꓥ ꓢꓳ ꓢꓳ ꓗꓸ CIB ꓬ ꓟꓳ ꓟ ꓥꓳ ꓐꓯ ꓧꓶ ꓕꓲ ꓟ ꓢ ꓗꓴ ꓗꓯꓸ ꓘꓳ ꓢꓲ ꓔꓷ ꓥ꓿ ꓪ ꓬ ꓟꓲ ꓗꓸ ꓓꓴ ꓘꓵꓽ ꓥ꓾ ꓘꓵꓽ ꓪꓰ ꓓꓲ ꓳ ꓪ ꓠꓸ ꓘꓹ ꓥ꓿ ꓬꓲ ꓕꓲ ꓟ ꓔꓯ ꓡ ꓠꓬꓲ ꓬꓲ ꓠꓷ ꓦ ꓔꓯ ꓡ ꓠꓬꓲ ꓗꓪ ꓮ ꓟ ꓢ ꓠꓬ ꓬꓲ ꓘꓹ ꓕꓲ ꓟ ꓙꓳ ꓐꓯ ꓠꓬꓲ ꓥ꓾ ꓪ ꓡ ꓗꓪ ꓢꓯꓼ ꓗꓷ ꓠꓬꓲ ꓧꓶ ꓔꓱꓹ ꓠꓬꓲ ꓐꓴ ꓣꓳ ꓥ꓿ ꓬ ꓗꓴ ꓟꓲ ꓫꓬ ꓛꓲ ꓥ꓾ ꓬꓲ ꓕꓲ ꓟ ꓬꓲ ꓕꓲ ꓬꓰ ꓧꓶ ꓙꓳ ꓥ꓿ ꓔꓲ ꓕꓲ ꓟ ꓥꓳ ꓐꓯ ꓠꓬ ꓧꓶ ꓬꓰ ꓠꓬ ꓥ꓾ ꓬꓰ ꓐꓯ ꓠꓬ ꓧꓶ ꓥꓪ ꓠꓴ ꓠꓬ ꓕꓲ ꓢꓴ ꓗꓪ ꓬꓲ ꓢꓲ ꓥ꓿ ꓑꓲ ꓧꓪ ꓪꓳ ꓮꓸ ꓫꓵ ꓑ ꓠꓹ ꓙꓳ ꓐꓯ ꓥ ꓬꓰ ꓕꓲ ꓚ ꓠꓹ ꓕꓲ ꓥ ꓬꓰ ꓠꓬ ꓧꓶ ꓮ ꓪ ꓡ ꓕꓲ ꓡꓰ ꓬꓰ ꓙꓳ ꓐꓯ ꓥ꓿ ꓑꓲ ꓧꓪ ꓠꓴ ꓮꓸ ꓫꓵ ꓑ ꓠꓹ ꓙꓳ ꓬꓰ ꓠꓬ ꓕ ꓠꓯꓹ ꓥꓳ꓿ ꓕ ꓠꓯꓹ ꓐꓯ ꓠꓬ ꓧꓶ ꓓꓻ ꓕꓲ ꓓꓻ ꓗꓳ ꓟ ꓕꓲ ꓑꓳ ꓕꓲ ꓡꓰ ꓑꓶ ꓢ ꓬꓰ ꓥꓳ꓿ ꓟꓽ ꓥ ꓫꓵ ꓠꓴ ꓮꓸ ꓫꓵ ꓑ ꓠꓹ ꓙꓳ ꓧꓶ ꓕꓲ ꓔꓳ ꓬꓰ ꓡ ꓐꓯ ꓥ꓿ ꓬꓰ ꓗꓪ ꓠꓲ ꓡ ꓗꓪ ꓘꓰꓽ ꓮ ꓧꓳ ꓥ꓿ ꓢꓯꓼ ꓗꓷ ꓬꓰ ꓟ ꓧꓶ ꓕꓲ ꓟ ꓧꓶ ꓢꓳ ꓬꓰ ꓫꓵ ꓥ꓿ ꓮ ꓢꓯꓼ ꓗꓷ ꓠꓬꓲ ꓧꓶ ꓔꓲ ꓔꓳ ꓚ ꓠꓹ ꓕꓲ ꓬꓰ ꓡ ꓐꓯ ꓠꓬꓲ ꓥ꓿ ꓕꓲ ꓠꓬꓲ ꓕ ꓥꓪ ꓕꓲ ꓠꓬꓲ ꓔꓲ ꓟ ꓐꓯ ꓥꓪ ꓐꓯ ꓫꓱ ꓥ ꓕ ꓬꓰ ꓖꓪ ꓢꓴ ꓠꓸ ꓘꓹ ꓢꓴ ꓥ ꓢꓴ ꓗꓪ ꓬꓲ ꓘꓹ ꓐ ꓗꓹ ꓬꓰ ꓟ ꓬꓲ ꓘꓳ ꓟ ꓔꓯ ꓡ ꓠꓬꓲ ꓧꓶ ꓬꓰ ꓘꓰꓻ ꓘꓳ ꓟ ꓔꓯ ꓡ ꓧꓶ ꓐ ꓡ ꓖꓶ ꓡ ꓫꓵ ꓥ ꓐꓰ ꓧꓪ ꓟ ꓢ ꓬꓲ ꓘꓹ ꓗꓪ ꓟ ꓕꓲ ꓙꓳ ꓐꓯ ꓧꓶ ꓕ ꓕꓱ ꓠꓬꓲ ꓕꓱ ꓠꓬꓲ ꓐꓯ ꓫꓵ ꓥ ꓟ ꓠꓬ ꓗꓷ ꓬꓰ ꓚꓬ ꓐꓰ ꓠꓬꓲ ꓥ꓿ ꓮ ꓕꓲ ꓐꓯ ꓥꓪ ꓟ ꓠꓬ ꓕꓲ ꓬꓰ ꓔ ꓟ ꓡꓳ ꓥ ꓢ ꓢꓴ ꓗꓪ ꓬꓰ ꓕꓲ ꓔꓳ ꓢꓳ ꓬꓲ ꓥꓳ ꓐꓯ ꓠꓬ ꓟ ꓬꓰ ꓧꓶ ꓗꓪ ꓘꓰꓻ ꓧꓳ ꓥ ꓓꓳ ꓥ ꓬꓰ ꓟ ꓥ꓿ ꓮ ꓪꓴꓽ ꓬꓲ ꓘꓳ ꓟꓳ ꓓꓳ ꓔꓯ ꓬꓰ ꓟ ꓣꓳ ꓥꓳ ꓮ ꓪꓴꓽ ꓩꓴ ꓐ ꓕꓲ ꓚꓵ ꓬꓰ ꓟ ꓥ꓿ ꓮ ꓡꓲ ꓠꓬꓲ ꓗꓪ ꓪꓴꓽ ꓕꓳ ꓢ ꓪ ꓬꓲ ꓘꓳ ꓟꓳ ꓐ ꓦꓯꓸ ꓓꓳ ꓬꓰ ꓟ ꓧꓶ ꓣꓳ ꓫꓵ ꓥ꓿ ꓮ ꓕꓲ ꓐꓯ ꓥꓪ ꓟ ꓠꓬ ꓧꓶ ꓫꓵ ꓥ ꓐꓲ ꓧꓪ ꓮ ꓪꓴꓽ ꓕꓳ ꓢ ꓪ ꓬꓲ ꓥ ꓬꓲ ꓡꓲ ꓢꓴ ꓩꓴ ꓡ ꓧꓶ ꓥ꓿ ꓮ ꓫꓵ ꓢꓴ ꓩꓴ ꓡ ꓧꓶ ꓕꓽ ꓠꓬꓲ ꓥꓳ ꓕꓽ ꓢꓲ ꓗꓯ ꓠꓬꓲ ꓐꓯ ꓫꓵ ꓥ꓿ ꓮ ꓕꓲ ꓟ ꓧꓶ ꓬꓰ ꓗꓳ ꓟ ꓕꓱ ꓗꓳ ꓟ ꓫꓬ ꓛꓲ ꓗꓯ ꓘꓳ ꓢꓲ ꓕꓲ ꓟ ꓮ ꓪꓴꓽ ꓡ ꓗꓷ ꓡ ꓟ ꓥ꓿ ꓮ ꓕꓲ ꓟꓯꓼ ꓧꓶ ꓮ ꓟ ꓗꓷ ꓠꓬ ꓡ ꓟ ꓡ ꓪ ꓬꓰ ꓐꓯ ꓥ ꓟ ꓬꓰ ꓔ ꓟ ꓡꓳ ꓢꓳ ꓢꓳ ꓗꓷ ꓥ ꓕꓲ ꓢꓲ ꓬꓰ ꓐꓲ ꓕꓲ ꓑ ꓗꓹ ꓚꓬꓴ ꓔꓲ ꓩꓴ ꓡ ꓥ꓿ ꓮ ꓟ ꓢ ꓐꓯ ꓧꓶ ꓬꓰ ꓗꓳ ꓟ ꓫꓬ ꓛꓲ ꓗꓯ ꓘꓳ ꓢꓲ ꓕꓲ ꓟ ꓧꓶ ꓛꓬꓻ ꓪꓰ ꓕꓲ ꓕꓲ ꓢꓲ ꓗꓯ ꓘꓰꓻ ꓧꓳ ꓟ ꓪꓴꓽ ꓡ ꓖꓶ ꓡ ꓠꓬꓲ ꓕꓽ ꓠꓬꓲ ꓓꓵꓽ ꓐꓯ ꓫꓵ ꓥ ꓥꓪ ꓠꓴ ꓠꓬ ꓚꓳ ꓡ ꓕꓲ ꓗꓳ ꓟ ꓕꓲ ꓟ ꓐꓯ ꓗꓷ ꓠꓬꓲ ꓣꓳ ꓥꓪ ꓕꓲ ꓗꓹ ꓓꓵꓽ ꓔꓴ ꓐꓯ ꓥ ꓠꓴ ꓕꓲ ꓟ ꓠꓬ ꓧꓶ ꓪꓴꓽ ꓕꓽ ꓪꓴꓽ ꓕꓯ ꓢꓲ ꓐꓽ ꓥꓪ ꓮ ꓪꓴꓽ ꓘꓰꓻ ꓕꓲ ꓟ ꓮ ꓟ ꓑꓲ ꓧꓪ ꓪꓴꓽ ꓫꓵꓽ ꓧꓪ ꓪꓴꓽ ꓗꓪ ꓓꓻ ꓬꓲ ꓐꓽ ꓕꓲ ꓑꓳ ꓑꓷ ꓢ ꓬꓲ ꓫꓬ ꓟꓽ ꓥ ꓫꓵ ꓧꓶ ꓪꓴꓽ ꓘꓳ ꓐ ꓡ ꓕꓲ ꓥ ꓮ ꓔꓳ ꓓꓰꓽ ꓟ ꓑꓶ ꓥ ꓮ ꓪꓴꓽ ꓕꓽ ꓕꓲ ꓢꓲ ꓐꓽ ꓪ ꓬꓲ ꓢꓲ ꓗꓯ ꓣꓳ ꓐꓰ ꓥ ꓕꓽ ꓢꓲ ꓗꓯ ꓡ ꓟꓲ ꓥ ꓕꓲ ꓟ ꓧꓶ ꓑꓲ ꓧꓪ ꓑꓶ ꓫꓵ ꓥꓳ ꓟ ꓫꓵ ꓫꓵ ꓬꓰ ꓧꓶ ꓕꓲ ꓬꓰ ꓫꓵ ꓥ꓿ ꓕꓲ ꓗꓹ ꓓꓴ ꓐꓹ ꓟ ꓧꓶ ꓗꓪ ꓘꓰꓻ ꓧꓳ ꓥ ꓕꓲ ꓪꓴꓽ ꓮ ꓒꓶ ꓥ ꓑꓲ ꓧꓪ ꓠꓴ ꓔꓲ ꓔꓳ ꓕꓲ ꓬꓲ ꓐꓽ ꓕꓲ ꓑꓳ ꓪ ꓑ ꓑꓶ ꓢ ꓬꓰ ꓟꓽ ꓥ ꓬꓲ ꓧꓶ ꓬꓲ ꓚꓳ ꓘꓰꓻ ꓬꓰ ꓐꓹ ꓧꓶ ꓥ ꓕꓽ ꓢꓲ ꓗꓯ ꓠꓬꓲ ꓧꓶ ꓟꓲ ꓚꓳ ꓡ ꓐꓯ ꓥ ꓕꓲ ꓫꓵ ꓙꓳ ꓫꓵ ꓥ꓿ ꓮ ꓕꓲ ꓧꓪ ꓠꓬꓲ ꓧꓶ ꓬꓰ ꓢꓴ ꓬꓰ ꓚ ꓕꓲ ꓗꓪ ꓗꓴ ꓠꓬꓲ ꓗꓪ ꓔꓳ ꓢꓴ ꓬꓲ ꓟꓲ ꓧꓶ ꓠꓬ ꓧꓶ ꓢꓲ ꓗꓯ ꓮ ꓡꓲ ꓬꓰ ꓘꓰꓻ ꓧꓳ ꓟ ꓧꓶ ꓠꓬ ꓬꓲ ꓑꓳ ꓥ꓿ ꓮ ꓢꓲ ꓞꓳ ꓟ ꓧꓶ ꓠꓴ ꓒ ꓢꓲ ꓗꓯ ꓠꓬꓲ ꓐꓹ ꓧꓶ ꓕꓲ ꓗꓹ ꓓꓴ ꓐꓹ ꓧꓶ ꓠꓴ ꓠꓹ ꓗꓪ ꓐꓹ ꓧꓶ ꓮ ꓪꓴꓽ ꓬꓲ ꓘꓳ ꓟꓳ ꓬꓰ ꓒꓬꓽ ꓔꓯ ꓥ꓿ ꓕꓲ ꓗꓹ ꓓꓴ ꓐꓹ ꓠꓴ ꓢꓲ ꓗꓯ ꓬꓴ ꓐꓹ ꓧꓶ ꓬꓰ ꓕꓳ ꓧꓪ ꓐꓴ ꓡ ꓮ ꓪꓴꓽ ꓕꓳ ꓢ ꓐꓴ ꓠꓹ ꓗꓪ ꓕꓲ ꓬꓲ ꓦꓯꓸ ꓐꓲ ꓦꓯꓸ ꓘꓳ ꓟꓳ ꓬꓰ ꓡ ꓫꓵ ꓥ꓿ ꓠꓴ ꓐꓹ ꓛꓲ ꓩꓴ ꓐ ꓙꓳ ꓟ ꓓꓳ ꓥꓪ ꓠꓴ ꓗꓪ ꓒꓬꓽ ꓢꓴ ꓕꓲ ꓡꓰ ꓔꓱꓹ ꓠꓹ ꓫꓵ ꓥ꓿ ꓮ ꓕꓲ ꓧꓪ ꓠꓬꓲ ꓧꓶ ꓮꓽ ꓟ ꓢꓲ ꓢꓲ ꓗꓪ ꓐꓴ ꓡ ꓬꓲ ꓡꓯꓼ ꓘꓪ ꓐꓯ ꓩꓲ ꓐꓴ ꓘꓪ ꓐꓯ ꓥ ꓗꓪ ꓬꓲ ꓘꓪ ꓘꓪ SA ꓧꓪ ꓠꓬꓲ ꓢꓳ ꓩ ꓡ ꓠꓬꓲ ꓐꓴ ꓡ ꓠꓬꓲ ꓓꓵꓽ ꓠꓬꓲ ꓕ ꓢꓯꓼ ꓗꓷ ꓬꓰ ꓥ ꓗꓴ ꓡꓱ ꓕꓲ ꓡꓰ ꓬꓰ ꓐꓯ ꓠꓬꓲ ꓥ ꓮꓽ ꓟ ꓧꓶ ꓕꓽ ꓬꓰ ꓥ ꓕꓲ ꓟ ꓧꓶ ꓬꓰ ꓚꓬꓴ ꓔꓶ ꓩ ꓡ ꓥ ꓐꓲ ꓧꓪ ꓪꓴꓽ ꓒ ꓬꓰ ꓐꓯ ꓧꓶ ꓥ ꓢꓴ ꓕ ꓐꓯ ꓧꓶ ꓥꓳ ꓠꓴ ꓐꓯ ꓛꓬ ꓧꓳ ꓐ ꓬꓲ ꓟꓽ ꓙꓳ ꓧꓶ ꓒꓬꓽ ꓕꓲ ꓡꓰ ꓛꓲ ꓔꓯ ꓫꓵ ꓥ꓿ ꓮ ꓕꓲ ꓠꓬꓲ ꓧꓶ ꓠꓴ ꓬꓲ ꓘꓪ ꓟꓳ ꓧꓶ ꓔꓯ ꓟ ꓥ ꓮ ꓕꓲ ꓧꓪ ꓬꓰ ꓕꓲ ꓡꓰ ꓚꓬꓴ ꓔꓶ ꓩ ꓡ ꓥ꓿ ꓮꓽ ꓟ ꓧꓶ ꓤ ꓟꓳ ꓥ ꓕꓲ ꓟ ꓧꓶ ꓮ ꓟ ꓢ ꓐꓯ ꓧꓶ ꓪꓴꓽ ꓕꓳ ꓢ ꓪꓴꓽ ꓧꓶ ꓥ ꓬꓲ ꓘꓪ ꓘꓪ SA ꓧꓶ ꓗꓷ ꓓꓴ ꓡ ꓥ ꓬꓲ ꓡꓲ ꓢꓳ ꓩ ꓡ ꓟ ꓥ꓿ ꓮꓽ ꓟ ꓧꓶ ꓠꓬꓲ ꓕꓽ ꓠꓬꓲ ꓓꓵꓽ ꓫꓵ ꓥ ꓟ ꓧꓶ ꓠꓬ ꓬꓰ ꓗꓴ ꓟꓲ ꓫꓬ ꓛꓲ ꓗꓷ ꓘꓳ ꓢꓲ ꓔꓯ ꓥ ꓡ ꓞꓳ ꓟ ꓧꓹ ꓢꓴ ꓗꓷ ꓓꓴ ꓢꓴ ꓐꓯ ꓪ ꓠꓽ ꓥ꓿ ꓮ ꓟ ꓧꓶ ꓮ ꓔꓯ ꓠꓬ ꓡ ꓟ ꓡ ꓪꓳ ꓬꓰ ꓥ꓿ ꓐꓲ ꓧꓪ ꓔꓯ ꓡ ꓟ ꓢꓯꓼ ꓗꓷ ꓙ ꓧꓶ ꓕꓽ ꓬꓰ ꓥꓳ꓿ ꓠꓯ ꓡ ꓗꓪ ꓕꓲ ꓙꓬ ꓕꓲ ꓬꓰ ꓠꓯ ꓩꓴ ꓐ ꓕꓲ ꓡ ꓖꓶ ꓣꓳ ꓥꓳ ꓕꓲ ꓢꓯꓼ ꓖꓶ ꓣꓳ ꓐꓯ ꓥ꓿ ꓮ ꓟ ꓕꓽ ꓬꓰ ꓫꓳ ꓥ꓿ ꓮ ꓫꓵ ꓑꓳꓸ ꓓꓴ ꓖꓶ ꓟ ꓣꓳ ꓟꓽ ꓢꓷ ꓥꓳ꓿ ꓮ ꓪꓴꓽ ꓧꓶ ꓫꓵꓸ ꓟꓽ ꓬꓲ ꓔ ꓥꓳ꓿ ꓮ ꓕꓲ ꓧꓪ ꓠꓬꓲ ꓧꓶ ꓒꓴ ꓐ ꓐꓯ ꓠꓬꓲ ꓧꓶ ꓥ ꓑꓶꓸ ꓑꓶꓸ ꓠꓬꓲ ꓧꓶ ꓮ ꓟꓶ ꓟꓽ ꓖꓶ ꓫꓳ ꓥ꓿ ꓬꓰ ꓐꓯ ꓧꓶ ꓘꓳ ꓩꓲ ꓐꓯ ꓠꓬꓲ ꓥ ꓮ ꓫꓵ ꓧꓶ ꓟꓽ ꓙꓳ ꓠꓽ ꓕꓲ ꓠꓯꓼ ꓡꓳ ꓥ꓿ ꓮ ꓐꓯ ꓧꓶ ꓮ ꓟ ꓠꓬꓲ ꓧꓶ ꓕꓽ ꓙꓱ ꓤ ꓥ ꓫꓳ ꓥ꓿ ꓠꓴ ꓒꓴ ꓐ ꓑ ꓖꓴ ꓠꓬꓲ ꓫꓵ ꓐꓯ ꓥꓳ꓿ ꓕꓲ ꓗꓹ ꓡꓳ ꓐꓯ ꓠꓴ ꓮ ꓢꓴ ꓪꓴꓽ ꓡ ꓒꓴ ꓐ ꓕꓲ ꓗꓷ ꓬꓲ ꓢꓯꓼ ꓢꓴ ꓟꓳ ꓥꓳ꓾ ꓬꓲ ꓡ ꓢꓴ ꓟꓳ꓾ ꓬꓲ ꓟꓶ ꓢꓴ ꓟꓳ ꓳ ꓐꓯ ꓧꓶ ꓮ ꓪꓴꓽ ꓡ ꓪꓽ ꓬꓲ ꓘꓹ ꓕꓽ ꓠꓲ ꓬꓲ ꓳ ꓒꓵꓽ ꓗꓸ ꓕꓯ ꓳ ꓩ ꓡ ꓚꓬꓹ ꓟ ꓙꓳ ꓫꓵꓽ ꓥ꓿ ꓠꓯꓸ ꓡ ꓒꓴ ꓐ ꓕꓲ ꓗꓷ ꓕꓲ ꓢꓯꓼ ꓬꓲ ꓟꓶ ꓢꓴ ꓬꓲ ꓡ ꓢꓴ ꓒ ꓖꓶ ꓐꓯ ꓧꓶ ꓢꓲ ꓒ ꓖꓶ ꓐꓯ ꓢꓴ ꓠꓯꓸ ꓬꓲ ꓘꓹ ꓕꓲ ꓠꓯ ꓧꓶ ꓟꓽ ꓖꓶ ꓳ ꓙꓳ ꓥ꓿ ꓕꓲ ꓠꓬꓲ ꓢ ꓔꓴ ꓫꓵꓽ ꓥ ꓫꓵꓽ ꓥ꓿ ꓬꓲ ꓕꓲ ꓟ ꓠꓬ ꓧꓶ ꓡꓲ ꓙꓬ ꓠꓬ ꓧꓶ ꓗꓴ ꓟꓲ ꓛꓬ ꓛꓲ ꓫꓵꓽ ꓥ꓿ ꓮ ꓟ ꓧꓶ ꓠꓬ ꓧꓶ ꓮ ꓡ ꓟ ꓡ ꓪꓽ ꓬꓰ ꓥ꓿ ꓮ ꓫꓵ ꓬꓰ ꓧꓶ ꓠꓬ ꓧꓶ ꓪꓽ ꓢꓯꓼ ꓗꓷ ꓠꓯꓸ ꓬꓰ ꓟ ꓥꓳ ꓘꓰꓻ ꓘꓳ ꓬꓰ ꓟ ꓠꓬ ꓧꓶ ꓔꓯ ꓗꓽ ꓗꓴ ꓠꓬꓲ ꓗꓷ ꓛꓲ ꓫꓵꓽ ꓥ꓿ ꓮ ꓕꓲ ꓪꓽ ꓪꓴꓽ ꓕꓲ ꓗꓹ ꓔꓴ ꓮ ꓪꓴꓽ ꓡ ꓘꓹ ꓥ ꓮ ꓪꓴꓽ ꓚ ꓢꓲ ꓚ ꓟ ꓪꓴꓸ ꓬꓰ ꓧꓶ ꓥꓳ꓿ ꓮ ꓡꓲ ꓗꓪ ꓐꓯ ꓥ ꓐꓲ ꓧꓪ ꓪꓴꓽ ꓥꓶ ꓢꓳ ꓒ ꓟꓽ ꓔꓯ ꓐꓯ ꓧꓶ ꓥ ꓗꓪ ꓪꓴꓽ ꓢꓯꓼ ꓗꓷ ꓬꓰ ꓟ ꓧꓶ ꓠꓬ ꓔꓯ ꓤ ꓟꓳ ꓫꓵꓽ ꓥ꓿ ꓟꓳ ꓢꓯꓼ ꓠꓬꓲ ꓐꓯ ꓧꓶ ꓐ ꓕꓲ ꓥ ꓮ ꓠꓬ ꓧꓪ ꓧꓶ ꓕꓳ ꓠꓬ ꓑ ꓗꓽ ꓬꓰ ꓥ꓿ ꓬꓰ ꓗꓴ ꓟꓲ ꓛꓬ ꓛꓲ ꓟ ꓗꓪ ꓬꓰ ꓘꓰꓻ ꓘꓳ ꓟ ꓧꓶ ꓗꓪ ꓐꓳ ꓧꓳ ꓠꓸ ꓡ ꓗꓷ ꓠꓬꓲ ꓥ ꓑ ꓡ ꓗꓪ ꓢꓯꓼ ꓗꓷ ꓠꓬꓲ ꓟ ꓙꓳ ꓫꓵꓽ ꓥ꓿ ꓐꓲ ꓧꓪ ꓠꓴ ꓕꓽ ꓢꓯꓼ ꓗꓷ ꓬꓰ ꓐꓳ ꓧꓶ ꓬꓰ ꓪꓴꓽ ꓡ ꓮ ꓪꓴꓽ ꓗꓪ ꓟꓴ ꓬꓰ ꓒꓬꓽ ꓕꓲ ꓡꓰ ꓓꓳꓽ ꓔꓯ ꓟ ꓙꓳ ꓫꓵꓽ ꓥ꓿ ꓟ ꓠꓬ ꓧꓶ ꓞꓲ ꓠꓬ ꓡ ꓟ ꓡ ꓪ ꓬꓰ ꓥ꓿ ꓮ ꓫꓵ ꓬꓰ ꓧꓶ ꓫꓵꓽ ꓥ ꓟ ꓠꓬ ꓡ ꓞꓳ ꓟꓽ ꓧꓹ ꓢꓴ ꓟꓬꓽ ꓥ ꓕꓲ ꓧꓪ ꓤ ꓢꓴ ꓥ꓿ ꓮ ꓐꓯ ꓬꓰ ꓕꓲ ꓡꓰ ꓚꓬꓹ ꓔꓶ ꓩꓴ ꓡ ꓥ꓿ ꓮ ꓕꓲ ꓠꓬꓲ ꓥ ꓕꓱ ꓟ ꓕꓲ ꓫꓵꓽ ꓧꓶ ꓔꓲ ꓕꓲ ꓟ ꓑꓲꓽ ꓟ ꓫꓬꓹ ꓠꓽ ꓡ ꓥ꓿ ꓮ ꓫꓵꓽ ꓡ ꓫꓵꓽ ꓪꓴꓽ ꓗꓪ ꓢꓯꓼ ꓗꓷ ꓬꓰˍ ꓟ ꓥ꓿ ꓮ ꓟꓶ ꓢ ꓥꓳ ꓟ ꓬꓰ ꓕꓱ ꓪꓽ ꓗꓪ ꓛꓬ ꓐꓯ ꓬꓰˍ ꓟ ꓥ꓿ ꓮ ꓟꓶ ꓢ ꓟ ꓕꓱ ꓢ ꓕꓽ ꓕꓲ ꓗꓪ ꓬꓲ ꓢꓴ ꓟꓳ ꓥ꓿ ꓢ ꓕꓽ ꓠꓹ ꓕꓱ ꓫꓵ ꓐꓯ ꓥ ꓗꓪ ꓪꓴꓽ ꓡ ꓦ ꓐꓯ ꓥ ꓮ ꓡꓲ ꓗꓪ ꓦꓶ ꓬꓰ ꓗꓪ ꓢꓯꓼ ꓛꓬ ꓐꓯ ꓓꓴ ꓕꓱ ꓟ ꓦꓶ ꓐꓳ ꓡꓰ ꓗꓹ ꓟ ꓦꓶ ꓙꓳ ꓫꓴ ꓥ꓿ ꓮ ꓟ ꓧꓶ ꓠꓬ ꓮ ꓔꓲ ꓠꓬ ꓡ ꓟ ꓡ ꓪ ꓬꓰ ꓐꓯ ꓥ ꓕꓱ ꓟ ꓦꓶ ꓗꓪ ꓕꓱ ꓪꓴꓽ ꓗꓪ ꓠꓯꓼ ꓕꓲ ꓢ ꓕꓽ ꓠꓹ ꓪ ꓥ ꓢꓴ ꓛꓬ ꓐꓯ ꓖꓴ ꓙꓳ ꓟ ꓟꓽ ꓥ ꓫꓵ ꓬꓲ ꓚ ꓗꓸ ꓖꓴ ꓥꓳ ꓠꓴ ꓙꓲ ꓔꓲ ꓗꓸ ꓠꓴ ꓙꓲ ꓗꓸ ꓕꓲ ꓟ ꓬꓲ ꓫꓬ ꓫꓵ ꓥ꓿ ꓣꓱꓽ ꓕꓱ ꓟ ꓧꓶ ꓠꓬ ꓟꓲ ꓘꓪ ꓢꓰꓽ ꓐꓯ ꓫꓵ ꓥ꓿ ꓮꓸ ꓫꓵ ꓑꓶꓸ ꓓꓴ ꓟꓴ ꓦꓶ ꓕꓱ ꓢꓯꓼ ꓛꓬ ꓕꓱ ꓟ ꓥ ꓐꓲ ꓧꓪ ꓠꓴ ꓕꓳ ꓢ ꓒ ꓗꓸ ꓗꓷ ꓥꓳ ꓐꓯ ꓠꓬ ꓧꓶ ꓥ ꓗꓪ ꓬꓰ ꓢꓯꓼ ꓛꓬ ꓟ ꓧꓶ ꓢꓯꓼ USB ꓟ ꓧꓶ ꓠꓬ ꓕꓲ ꓗꓹ ꓕꓯ ꓟ ꓐꓹ ꓧꓶ ꓬꓰ ꓗꓴꓽ ꓟꓲ ꓛꓬ ꓛꓲ ꓔꓯ ꓡ ꓠꓬꓲ ꓬꓰ ꓫꓬꓹ ꓗꓷ ꓡ ꓫꓵ ꓥ꓿ ꓠꓴ ꓕꓳ ꓢ ꓒ ꓗꓸ ꓥꓳ ꓐꓯ ꓠꓬ ꓥ ꓮ ꓪꓴꓽ ꓬꓲ ꓘꓳ ꓟꓳ ꓟ ꓧꓶ ꓮ ꓗꓪ ꓬꓲ ꓢꓯꓼ ꓛꓬ ꓧꓪ ꓕꓲ ꓒꓬꓽ ꓓꓳ ꓬꓰ ꓫꓵ ꓥ꓿ ꓣꓱꓽ ꓕꓱ ꓟ ꓥ ꓣꓱꓽ ꓕꓱ ꓟ ꓧꓶ ꓠꓬ ꓔꓲ ꓠꓬ ꓡ ꓟ ꓡ ꓪ ꓬꓰ ꓐꓯ ꓫꓵ ꓥ ꓟ ꓬꓰ ꓧꓶ ꓔ ꓟ ꓣꓳ ꓢꓯꓼ ꓐꓯ ꓥ ꓟ ꓧꓶ ꓠꓬ ꓚꓬꓴ ꓔꓶ ꓮ ꓕꓲ ꓡꓰ ꓙꓳ ꓩꓴ ꓡ ꓥ꓿ ꓕꓱ ꓬꓰ ꓗꓴꓽ ꓟꓲ ꓛꓬ ꓛꓲ ꓧꓶ ꓮ ꓪꓴꓽ ꓘꓳ ꓟꓳ ꓘꓴ ꓫꓵ ꓥ ꓕꓱ ꓗꓪ ꓢꓯꓼ ꓛꓬ ꓧꓪ ꓠꓬꓲ ꓥ꓿ ꓮ ꓕꓲ ꓧꓪ ꓠꓬꓲ ꓧꓶ ꓮ ꓪꓴꓽ ꓬꓲ ꓢꓴ ꓟꓳ ꓓꓴ ꓬꓰ ꓟꓽ ꓥ ꓫꓵ ꓗꓪ ꓠꓴ ꓡ ꓦ ꓙꓬ ꓐꓯ ꓮ ꓡꓲ ꓗꓪ ꓙꓬ ꓐꓯ ꓥ ꓠꓴ ꓕꓳ ꓢ ꓬꓲ ꓐꓯ ꓖꓴ ꓡ ꓦ ꓓꓽ ꓟ ꓧꓶ ꓗꓪ ꓢꓴ ꓬꓲ ꓚ ꓧꓶ ꓙꓳ ꓥꓳ ꓠꓯꓸ ꓡ ꓗꓪ ꓗꓹ ꓕꓲ ꓖꓽ ꓬꓲ ꓡ ꓐꓯ ꓧꓶ ꓠꓬ ꓣꓱꓽ ꓕꓱ ꓟ ꓧꓶ ꓠꓬ ꓮ ꓔꓯ ꓠꓬ ꓚꓬ ꓠꓬꓲ ꓮ ꓔꓯ ꓠꓬ ꓩꓽ ꓡ ꓐꓯ ꓫꓵ ꓥ꓿ ꓡ ꓟ ꓡ ꓪ ꓠꓬꓲ ꓥ ꓟ ꓧꓶ ꓠꓬ ꓗꓴꓽ ꓟꓲ ꓛꓬ ꓛꓲ ꓬꓰ ꓮ ꓪꓴꓽ ꓡꓯ ꓗꓪ ꓢꓯꓼ ꓛꓬ ꓗꓹ ꓠꓬꓲ ꓥꓳ ꓛꓬ ꓐꓯ ꓚꓲ ꓐꓯ ꓧꓶ ꓢꓴ ꓕꓯ ꓐꓯ ꓧꓶ ꓮ ꓪꓴꓽ ꓬꓲ ꓘꓳ ꓟꓳ ꓬꓰ ꓕꓲ ꓒꓬꓽ ꓕꓲ ꓓꓳ ꓬꓰ ꓟ ꓧꓶ ꓙꓳ ꓫꓵ ꓥ꓿ ꓮ ꓪꓴꓽ ꓒ ꓗꓷ ꓡꓰ ꓚꓲ ꓟꓽ ꓫꓵ ꓥꓳ ꓟ ꓠꓬ ꓥ ꓮ ꓟ ꓧꓶ ꓗꓪ ꓮ ꓪꓴꓽ ꓒ ꓪꓴꓽ ꓐꓯ ꓥ ꓐꓯ ꓢ ꓟ ꓟ ꓧꓶ ꓔꓯ ꓡ ꓥ ꓐꓲ ꓧꓪ ꓠꓴ ꓐꓯ ꓖꓴ ꓡꓰ ꓐꓯ ꓧꓶ ꓠꓴ ꓗꓹ ꓫꓳ ꓥ ꓫꓳ ꓥ ꓥ ꓟ ꓥ ꓠꓴ ꓗꓪ ꓟ ꓔꓯ ꓠꓴ ꓚ ꓐꓲ ꓧꓪ ꓐꓯ ꓖꓴ ꓡꓰ ꓠꓴ ꓗꓪ ꓢꓴ ꓬꓲ ꓛꓬ ꓗꓪ ꓙꓲ ꓒ ꓛꓬ ꓟ ꓧꓶ ꓠꓬ ꓟ ꓧꓶ ꓟꓲ ꓘꓪ ꓢꓲ ꓙꓳ ꓫꓵ ꓥ꓿ ꓮ ꓕꓲ ꓧꓪ ꓠꓬ ꓧꓶ ꓠꓴ ꓮ ꓪꓴꓽ ꓗ ꓑ ꓗ ꓟꓲ ꓢꓴ ꓟꓳ ꓓꓳ ꓬꓰ ꓧꓶ ꓥ ꓗꓪ ꓢꓯꓼ ꓛꓬ ꓐꓯ ꓧꓶ ꓥ ꓟ ꓧꓶ ꓠꓬ ꓧꓶ ꓔꓯ ꓠꓬ ꓤ ꓟꓳ ꓥ ꓫꓳ ꓥ ꓟ ꓧꓶ ꓕꓲ ꓟ ꓚꓬꓴ ꓔꓶ ꓩꓴ ꓡ ꓥ꓿ ꓮ ꓕꓲ ꓐꓯ ꓠꓬ ꓥ ꓟ ꓢ ꓧꓶ ꓠꓽ ꓡ ꓧꓶ ꓟꓴ ꓗꓪ ꓕꓲ ꓧꓪ ꓖꓶ ꓠꓽ ꓫꓳ ꓥ꓿ ꓮ ꓪꓴꓽ ꓫꓳ ꓠꓽ ꓮ ꓪꓰ ꓕꓲ ꓣꓳ ꓠꓽ ꓡ ꓚ ꓢꓴ ꓥ꓿ ꓮ ꓡ ꓧꓪ ꓧꓪ ꓥꓳ ꓥ꓿ ꓮ ꓫꓵ ꓡ ꓪꓴꓽ ꓮ ꓚꓰ ꓥꓪ ꓢ ꓟꓲ ꓐꓯ ꓥ ꓬꓲ ꓧꓶ ꓠꓴ ꓧꓴꓲ ꓢꓯꓼ ꓘꓹ ꓚ ꓢꓴ ꓥ꓿ ꓧꓴꓲ ꓢꓯꓼ ꓘꓹ ꓐꓯ ꓥ ꓬꓲ ꓧꓶ ꓟꓴ ꓗꓪ ꓕꓲ ꓙꓱ ꓓꓰ ꓩꓴ ꓡ ꓥ꓿ ꓟ ꓶ ꓮ ꓣꓳ ꓮ ꓪꓽ ꓟꓸ ꓝꓲ ꓟꓵ ꓢꓴ ꓮ ꓪꓽ ꓫꓵꓽ ꓧꓪ ꓪꓴꓽ ꓡꓲ ꓢꓴ ꓖꓪ ꓡ ꓟ ꓥ꓿ ꓠ ꓠꓹ ꓠꓬ ꓫꓵꓽ ꓧꓪ ꓥ꓿ ꓧꓪ ꓪ ꓥ ꓮꓽ ꓟ ꓧꓶ ꓕꓽ ꓟꓲ ꓓꓰꓽ ꓥ꓿ ꓕꓯ ꓬꓰ ꓔ ꓟꓴ ꓣꓳ ꓢꓪꓽ ꓢꓪꓽ ꓗꓷ CIB ꓪ ꓡꓯ ꓕꓲ ꓓꓰ ꓚꓬꓴ ꓔꓶ ꓪ ꓡ ꓥ꓿ ꓢꓴ ꓪ ꓡ ꓪ ꓮ ꓪꓳ ꓕꓳ ꓣꓳ ꓢ ꓪ ꓥ ꓬꓲ ꓘꓪ ꓘꓪ SA ꓧꓪ ꓠꓬꓲ ꓥ ꓥꓪ ꓬꓰ ꓬꓲ ꓡꓲ ꓢꓴ ꓪ ꓡ ꓟ ꓥ ꓡꓳ ꓠꓬ ꓒꓴ ꓫꓳ ꓓꓰ ꓥ ꓖꓴ ꓡꓲ ꓕꓲ ꓡꓲ ꓪ ꓐꓰ ꓠꓬꓲ ꓠꓹ ꓡ ꓗꓪ ꓠꓬꓲ ꓓꓵꓽ ꓠꓬꓲ ꓧꓶ ꓢꓯꓼ ꓗꓷ ꓘꓰꓽ ꓧꓳ ꓟ ꓧꓶ ꓬꓲ ꓩꓴ ꓡ ꓐꓰ ꓫꓵꓽ ꓥ꓿ ꓠꓬꓲ ꓡ ꓬꓲ ꓡ ꓪ ꓚꓬꓼ ꓗ ꓩꓴ ꓐꓽ ꓳ ꓐꓰ ꓠꓬꓲ ꓥ꓿ ꓬꓲ ꓠꓴ ꓟ ꓧꓶ ꓙꓳ ꓥ ꓕꓲ ꓗꓹ ꓕꓳ ꓐꓰ ꓠꓬꓲ ꓧꓶ ꓮ ꓪꓳ ꓟꓽ ꓢꓲ ꓐꓰ ꓠꓬꓲ ꓧꓶ ꓮ ꓪꓳ ꓢꓲ ꓞꓲ ꓪ ꓦ ꓐꓰ ꓠꓬꓲ ꓧꓶ ꓥ ꓓꓵꓽ ꓠꓬꓲ ꓠꓬꓲ ꓟ ꓠꓬꓲ ꓢꓯꓼ ꓗꓷ ꓠꓬꓲ ꓟ ꓧꓶ ꓙꓳ ꓫꓵꓽ ꓥ꓿ ꓮ ꓟ ꓧꓶ ꓠꓬꓲ ꓕꓽ ꓬꓰ ꓥ ꓕꓲ ꓟ ꓧꓶ ꓠꓬꓲ ꓬꓰ ꓡ ꓞꓳ ꓟꓽ ꓧ ꓢꓴ ꓥ ꓕꓲ ꓗꓴꓽ ꓟꓲ ꓛꓬ ꓚꓲ ꓗꓷ ꓠꓲ ꓘꓳ ꓢꓲ ꓔꓲ ꓐꓳ ꓟ ꓥ ꓕꓲ ꓡꓰ ꓪ ꓕꓲ ꓗꓷ ꓫꓵꓽ ꓥ꓿ ꓮ ꓟ ꓕꓲ ꓬꓰ ꓥ ꓮ ꓕꓲ ꓠꓬꓲ ꓗꓪ ꓪꓳ ꓬꓲ ꓢꓴ ꓟꓶ ꓓꓴ ꓬꓰ ꓧꓶ ꓥ ꓗꓪ ꓠꓯꓹ ꓕꓲ ꓢꓯꓼ ꓠꓹ ꓪ ꓥ ꓢꓴ ꓗꓪ ꓐꓴ ꓣꓲ ꓗꓷ ꓢꓯꓼ ꓛꓬ ꓢꓯꓼ ꓛꓬ ꓬꓰ ꓟ ꓥ ꓑꓴ ꓧꓪ ꓠꓴ ꓕꓳ ꓢꓯꓼ ꓐꓯ ꓟ ꓓꓴ ꓐꓯ ꓪ ꓠꓬꓲ ꓧꓪ ꓗꓹ ꓕ ꓗꓹ ꓟ ꓥ ꓢꓴ ꓬꓲ ꓗꓹ ꓣꓳ ꓙꓳ ꓫꓵꓽ ꓥ꓿ ꓪꓰ ꓕꓲ ꓟ ꓧꓶ ꓠꓬ ꓔꓯ ꓠꓬ ꓡ ꓟ ꓡ ꓪ ꓬꓰ ꓥ ꓕꓲ ꓗꓹ ꓔꓳ ꓐꓯ ꓧꓶ ꓠꓬ ꓧꓶ ꓟꓽ ꓑꓳ ꓒ ꓬꓰ ꓥ ꓟ ꓧꓶ ꓕꓲ ꓗꓹ ꓔꓳ ꓐꓯ ꓕꓲ ꓬꓰ ꓗꓪ ꓪꓳ ꓬꓰ ꓢꓯꓼ ꓛꓬ ꓟ ꓥ ꓬꓰ ꓪꓳ ꓡ ꓗꓹ ꓗꓪ ꓙꓽ ꓖꓶ ꓔ ꓟ ꓥ ꓪꓳ ꓒ ꓗꓹ ꓟ ꓠꓬ ꓧꓶ ꓮ ꓪꓳ ꓕꓳ ꓣꓳ ꓢ ꓧꓪ ꓠꓬꓲ ꓬꓰ ꓬꓲ ꓘꓳ ꓟꓳ ꓕꓲ ꓡꓰ ꓔꓱꓹ ꓠꓹ ꓫꓵꓽ ꓥ ꓮ ꓐꓯ ꓧꓶ ꓬꓰ ꓕꓲ ꓡꓰ ꓘꓳ ꓟꓳ ꓧꓶ ꓔꓯ ꓫꓵꓽ ꓥ ꓟ ꓧꓶ ꓠꓬ ꓔꓯ ꓤ ꓟꓳ ꓥ ꓐꓲ ꓧꓪ ꓠꓴ ꓬꓲ ꓐꓯ ꓒ ꓖꓴ ꓡꓱ ꓫꓵꓽ ꓐꓯ ꓧꓶ ꓥ ꓪ ꓪꓳ ꓮ ꓐꓯ ꓒ ꓪꓳ ꓐꓯ ꓥ ꓐꓯ ꓢ ꓟ ꓡ ꓟ ꓧꓶ ꓮ ꓪꓳ ꓓ ꓪꓳ ꓕꓲ ꓡꓰ ꓔꓯ ꓡ ꓠꓬ ꓧꓶ ꓮ ꓘꓶ ꓠꓬ ꓧꓹ ꓫꓵꓽ ꓥ ꓟ ꓧꓶ ꓕꓲ ꓟ ꓚꓬꓴ ꓔꓶ ꓫꓵꓽ ꓥ ꓐꓲ ꓧꓪ ꓠꓴ ꓪꓽ ꓢꓴ ꓟꓶ ꓓꓱꓼ ꓐꓯ ꓥꓪ ꓟ ꓧꓶ ꓕꓲ ꓟ ꓢꓲ ꓚꓰ ꓫꓵꓽ ꓥ꓿ ꓮ ꓕꓲ ꓐꓯ ꓥꓪ ꓟ ꓠꓬ ꓥ ꓠꓲꓹ ꓟꓲ ꓕꓲ ꓟꓳ ꓡ ꓧꓶ ꓠꓽ ꓡ ꓑꓲ ꓟ ꓟ ꓧꓶ ꓮ ꓕꓲ ꓡꓬ ꓙꓳ ꓥ ꓕꓲ ꓐꓯ ꓧꓶ ꓢꓯꓸ ꓠꓯ ꓠꓯ ꓥ ꓞꓳ ꓟꓳ ꓞꓳ ꓟꓳ ꓧꓪ ꓠꓬꓲ ꓚꓰ ꓟꓳ ꓥ ꓕꓲ ꓧꓪ ꓟꓳ ꓡꓯ ꓧꓪ ꓥ ꓠꓲꓹ ꓟꓲ ꓐꓯ ꓧꓶ ꓪꓳ ꓡꓯ ꓗꓹ ꓓꓰ ꓢꓴ ꓥꓳ ꓑ ꓗꓹ ꓖꓴ ꓐꓯ ꓕꓽ ꓚꓰ ꓟꓯꓼ ꓥ สถานีวิทยุ ꓥ กระจายเสียง แห่งประเทศไทย จังหวัดเชียงใหม่ ꓪ ꓓꓳ ꓙ ꓥ ꓮ ꓪꓳ ꓬꓲ ꓪ ꓪꓰ ꓕꓲ ꓣꓳ ꓪ ꓓꓳ ꓙ ꓐꓯ ꓧꓶ ꓬꓲ ꓡ ꓐꓳ ꓠꓬ AM ꓬꓲ ꓘꓪ ꓕꓲ ꓐꓯ ꓧꓶ ꓕꓲ ꓔꓴ ꓡꓲ ꓠꓬ 76 ꓧꓶ ꓗꓪ ꓓꓳ ꓙ ꓥ ꓠꓯ ꓠꓯ ꓐꓯ ꓧꓶ ꓞꓳ ꓟꓳ ꓧꓪ ꓠꓬꓲ ꓚꓰ ꓟꓳ ꓕꓲ ꓟꓳ ꓡ ꓐꓯ ꓧꓶ ꓠꓬ ꓠꓬꓲ ꓟꓳ ꓧꓪ ꓠꓬꓲ ꓢ ꓟꓳ ꓥ ꓠꓽ ꓕꓲ ꓠꓬꓲ ꓧꓪ ꓠꓬꓲ ꓠꓽ ꓠꓬꓲ ꓞꓲ ꓕꓲ ꓡꓰ ꓓꓳ ꓙ ꓥ꓿ ꓮ ꓪꓳ ꓫꓵꓽ ꓧꓪ ꓪ ꓠꓽ ꓠꓽ ꓢꓴ ꓕꓲ ꓪ ꓡꓰ ꓕꓲ ꓪ ꓔꓯ ꓧꓶ ꓥ ꓶ ꓜꓳ ꓫꓵꓽ ꓜꓳ ꓟ ꓥ ꓒꓴ ꓤ ꓫꓵꓽ ꓤ ꓧꓪ ꓧꓶ ꓟꓬ ꓪ ꓚꓲ ꓥ ꓕꓲ ꓠꓬꓲ ꓧꓶ ꓠꓽ ꓤ ꓒꓲ ꓤ ꓧꓶ ꓕꓽ ꓜꓳ ꓚꓰ ꓥ꓿ ꓕꓲ ꓠꓬꓲ ꓗꓹ ꓠꓬ ꓪ ꓘꓶꓽ ꓓꓳ ꓧꓶ ꓮ ꓡꓲ ꓗꓪ ꓙꓬ ꓧꓶ ꓥ ꓟꓬꓱꓽ ꓬꓲ ꓡꓱ ꓤ ꓗꓪ ꓧꓶ ꓥ ꓪ ꓜꓽ ꓪ ꓓꓳ ꓚꓰ ꓫꓵꓽ ꓥ ꓕꓲ ꓠꓬꓲ ꓧꓶ ꓕꓲ ꓠꓬꓲ ꓗꓷ ꓕꓲ ꓠꓬꓲ ꓧꓪꓸ ꓧꓪꓸ ꓬꓲ ꓥ ꓐꓰ ꓑꓬꓱꓼ ꓠꓬꓲ ꓗꓴꓸ ꓙꓲ ꓛꓳ ꓗꓪ ꓥ꓿ ꓮ ꓕꓱ ꓐꓯ ꓧꓶ ꓟꓶ ꓢ ꓐꓯ ꓧꓶ ꓥ ꓮ ꓕꓱ ꓟꓶ ꓦ ꓡꓲ ꓝꓸ ꓐꓯ ꓧꓶ ꓬꓰ ꓮ ꓟ ꓗꓳ ꓓꓱꓽ ꓟ ꓓꓳ ꓡꓯ ꓢꓳ ꓗ ꓒ ꓬꓲ ꓛꓳ ꓗꓪ ꓥ꓿ ꓟꓶ ꓦ ꓡꓲ ꓐꓯ ꓧꓶ ꓪꓴꓽ ꓗꓪ ꓑꓰꓸ ꓪꓽ ꓬꓰ ꓟ ꓥꓳ ꓘꓯ ꓪꓽ ꓬꓰ ꓟ ꓧꓶ ꓟꓬ ꓥ꓿ ꓮ ꓐꓯ ꓧꓶ ꓠꓬ ꓧꓶ ꓮ ꓟ ꓗꓳ ꓓꓱꓽ ꓟ ꓗꓪ ꓫꓵ ꓓꓳ ꓡꓯ ꓢꓳ ꓗ ꓒ ꓬꓲ ꓥ꓿ ꓮ ꓕꓱ ꓠꓬ ꓧꓶ ꓟꓶ ꓦ ꓡꓲ ꓝꓸ ꓐꓯ ꓕꓱ ꓬꓰ ꓕꓱ ꓗꓳ ꓥ ꓠꓽ ꓟ ꓐꓯ ꓫꓱ ꓥ꓿ ꓛꓳ ꓠꓹ ꓩꓴ ꓐꓯ ꓧꓶ ꓕꓱ ꓘꓯ ꓡꓱ ꓮ ꓧꓶ ꓣꓳ ꓫꓵ ꓥ ꓗꓪ ꓦꓯ ꓕꓳ ꓟ ꓠꓹ ꓥꓳ ꓜꓲ ꓑꓱ ꓠꓹ ꓕꓱ ꓟ ꓮ ꓐꓯ ꓧꓶ ꓮ ꓟ ꓗꓳ ꓓꓱꓽ ꓟ ꓗꓪ ꓫꓵ ꓑꓱ ꓧꓪ ꓪꓴꓽ ꓒ ꓠꓹ ꓡ ꓥꓳ ꓬꓲ ꓝꓲ ꓟꓲ ꓘꓳ ꓠꓹ ꓠꓹ ꓞꓳ ꓓꓯ ꓗꓳ ꓓꓱꓽ ꓗꓴ ꓟꓲ ꓚꓬ ꓦꓬꓸ ꓥꓳ ꓟꓲ ꓠꓬ ꓫꓵ ꓜꓽ ꓜꓽ ꓟꓲ ꓐꓯ ꓧꓶ ꓠꓬ ꓧꓶ ꓮ ꓕꓱ ꓟ ꓠꓬ ꓧꓶ ꓮ ꓡ ꓠꓬ ꓥꓳ ꓘꓯ ꓪꓽ ꓬꓰ ꓟ ꓥ ꓫꓵ ꓧꓶ ꓘꓯ ꓡꓱ ꓮ ꓗꓷ ꓠꓹ ꓮ ꓐꓯ ꓧꓶ ꓒ ꓠꓹ ꓡ ꓠꓬ ꓟꓽ ꓧꓹ ꓡꓰ ꓐꓯ ꓧꓶ ꓮ ꓟꓲ ꓮ ꓙꓳ ꓧꓳꓸ ꓬꓰ ꓠꓬꓲ ꓥ ꓗꓳ ꓠꓬꓲ ꓥ ꓔꓳ ꓬꓲ ꓫꓵ ꓗꓪ ꓥ꓿ ꓑꓲ ꓧꓪ ꓫꓵ ꓒ ꓗꓷ ꓡꓰ ꓐꓯ ꓧꓶ ꓪꓴꓽ ꓧꓶ ꓕꓲ ꓡꓰ ꓟꓲ ꓫꓬ ꓕꓲ ꓡꓰ ꓧꓪ ꓫꓬ ꓐꓯ ꓠꓬ ꓧꓶ ꓕꓲ ꓗꓷ ꓠꓬ ꓟꓽ ꓫꓱ ꓚꓱ ꓐꓯ ꓧꓳ ꓥꓳ꓿ ꓮ ꓐꓯ ꓧꓶ ꓟꓶ ꓦ ꓡꓲ ꓝꓸ ꓶ ꓥ ꓮ ꓟꓽ ꓗꓳ ꓓꓱꓽ ꓟ ꓓꓳ ꓡꓯ ꓢꓳ ꓗ ꓒ ꓬꓰ ꓥ ꓫꓵ ꓗꓪ ꓥ꓿ ꓮ ꓕꓲ ꓐꓯ ꓠꓬ ꓥ ꓠꓲꓹ ꓟꓲ ꓦꓶ ꓠꓹ ꓕ ꓞꓹ ꓠꓬꓲ ꓡ ꓔꓬ ꓪ ꓥ ꓪ ꓫꓵ ꓗꓪ ꓪꓴꓽ ꓠꓹ ꓠꓹ ꓢꓳ ꓕꓲ ꓪꓽ ꓡꓰ ꓕꓲ ꓪꓽ ꓔꓯ ꓧꓶ ꓮ ꓘꓶ ꓐꓳ ꓟꓳ ꓥ ꓧꓪ ꓧꓪ꓿ สวัสดีครับ ꓡꓰ ꓮ ꓟ ꓡꓰ ꓓꓳ ꓡꓳ ꓥ꓿ ꓤ ꓔꓲ ꓮꓸ ꓫꓵ ꓡꓰ ꓫꓵ ꓬꓰ ꓥꓳ꓿ ꓡꓯꓼ ꓣꓳ ꓮꓸ ꓫꓵ ꓡꓰ ꓠꓬꓲ ꓛꓬ ꓥꓳ꓿ ꓬꓲ ꓠꓬꓲ ꓟ ꓕꓱ ꓟ ꓡꓰ ꓮ ꓟ ꓡꓰ ꓗꓹ ꓗꓷ ꓥ꓿ ꓕꓱ ꓟ ꓡꓰ ꓮ ꓟ ꓡꓰ ꓓꓳ ꓡꓳ ꓥ꓿ ꓤ ꓔꓲ ꓮꓸ ꓫꓵ ꓡꓰ ꓫꓵ ꓬꓰ ꓥꓳ꓿ ꓡꓯꓼ ꓣꓳ ꓮꓸ ꓫꓵ ꓡꓰ ꓠꓬꓲ ꓛꓬ ꓥꓳ꓿ ꓬꓲ ꓠꓬꓲ ꓟ ꓕꓱ ꓟ ꓡꓰ ꓮ ꓟ ꓡꓰ ꓗꓹ ꓗꓷ ꓥ꓿ ꓕꓱ ꓟ ꓡꓰ ꓮ ꓟ ꓡꓰ ꓓꓳ ꓡꓳ ꓥ꓿ ꓤ ꓔꓲ ꓮꓸ ꓫꓵ ꓡꓰ ꓫꓵ ꓬꓰ ꓥꓳ꓿ ꓡꓯꓼ ꓣꓳ ꓮꓸ ꓫꓵ ꓡꓰ ꓠꓬꓲ ꓛꓬ ꓥꓳ꓿ รับฟังข่าวต้นชั่วโมง 15 นาฬิกากับชลธร จันยาครับ